ꓦ ꓡꓳ꓾ ꓙꓲ-ꓢꓲ ꓡꓰ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓟꓲ ꓟꓲ ꓥ ꓟꓲ ꓣꓳ ꓡꓲ ꓢꓴ ꓕꓯ ꓟ ꓗꓪ ꓐꓰ ꓡꓯꓼ ꓫꓵ ꓓꓳ ꓫꓵ ꓚ ꓟ ꓖꓶ ꓩꓴ ꓡ ꓥꓳ꓿ ꓓꓳ ꓫꓵ ꓗꓪ ꓟ ꓙꓬ ꓟꓲ ꓙꓲ ꓗꓪ ꓣꓳ ꓡꓲ ꓢꓴ ꓕꓯ ꓟ ꓢꓴ ꓔꓬ ꓟ ꓟ ꓠꓽ ꓠꓲ USA ꓗꓪ ꓬꓲ ꓚꓰ ꓔꓶ ꓔ ꓟ ꓥ ꓢꓲ ꓠꓬꓲ ꓢꓷꓸ ꓠꓲꓹ ꓖꓶ ꓡꓯꓽ ꓘꓳ ꓟ ꓚꓴꓽ ꓬꓲ ꓖꓶ ꓡꓯꓽ ꓘꓳ ꓟ ꓣꓳ ꓡꓲ ꓒꓲ ꓣꓳ ꓥꓳ ꓔꓯ ꓫꓬꓹ ꓡꓲ ꓫꓬꓹ ꓦꓵ ꓟ ꓥ ꓢꓲ ꓠꓬꓲ ꓣꓳ ꓡꓲ ꓒꓲ ꓮꓽ ꓙꓵ ꓣꓳ ꓥꓳ ꓮꓽ ꓙꓵ ꓔꓯ ꓛꓲ ꓔ ꓟ ꓥ ꓡꓳ꓿ ꓖꓳ ꓡꓱ ꓢꓲ ꓠꓬꓲ ꓣꓳ ꓥꓳ ꓗꓪ ꓐꓰ ꓱ ꓢꓴ ꓙꓳ ꓡ ꓠꓹ ꓟ ꓣꓳ ꓥꓳ ꓗꓪ ꓐꓰ ꓕꓳ ꓱ ꓢꓴ ꓙꓳ ꓡ ꓠꓹ ꓟ ꓣꓳ ꓥꓳ ꓗꓪ ꓐꓰ ꓣꓳ ꓓꓳ ꓫꓵ ꓠ ꓠꓹ ꓠꓹ ꓟ ꓕꓱ ꓡꓱ ꓮꓽ ꓟꓬꓹ ꓕꓲ ꓙ ꓔ ꓟ ꓥ ꓢꓲ ꓠꓬꓲ ꓬꓴ-ꓕꓴ ꓟ ꓗꓪ ꓐꓯ ꓠꓬ The Lisu Times ꓐꓯ ꓢꓲ ꓠꓲ ꓐꓳ ꓓꓽ ꓠꓲ ꓗꓪ ꓛꓬ ꓠꓯ ꓙꓳ ꓥꓳ꓿ ꓖꓳ ꓡꓱ ꓠꓬꓲ ꓛꓬ ꓠꓯ ꓡꓰ ꓥ ꓟꓲ ꓢꓲ ꓢꓲ ꓗꓪ ꓐꓰ ꓓꓽ ꓠꓲ ꓕꓲ ꓠꓬꓲ ꓡꓰ ꓕꓲ ꓠꓬꓲ ꓓꓳ ꓫꓵ ꓚ ꓩꓴ ꓡ ꓓꓴ ꓟ ꓗꓪ ꓥ ꓟꓲ ꓠꓴ ꓪꓽ ꓙꓵ ꓠ ꓠꓹ ꓪ ꓡ ꓥꓳ꓿ ꓥ ꓠꓬꓲ ꓩꓰ ꓢꓲ ꓐꓴ ꓗꓪ ꓥ ꓟꓲ The Lisu Times ꓐꓳ ꓔ ꓥꓳ꓿ ꓝꓮꓲ ꓕꓲ ꓟꓬꓱ ꓟ ꓞꓲ ꓠꓴ ꓪꓽ ꓪꓯꓼ ꓢꓯꓼ ꓗꓪ ꓛꓳ ꓟꓲ ꓢꓴ ꓓꓽ ꓠꓽ ꓠꓲ www.lisutimes.com ꓗꓪ ꓙꓳ ꓥ꓿ ꓝꓮꓲ ꓕꓲ ꓟꓬꓱ ꓟ ꓞꓲ ꓠꓴ ꓪꓽ ꓮꓸ ꓑ ꓡꓲ ꓗꓷ ꓫꓵꓽ ꓮꓸ ꓑꓲ ꓗꓪ ꓛꓳ ꓟꓲ ꓢꓴ ꓐꓯ ꓡꓰ The Lisu Times ꓥ ꓠꓬꓲ Lisu Times ꓮꓸ ꓑꓲ ꓐꓯ ꓢꓲ ꓠꓲ ꓑ ꓡꓰ ꓢꓲ ꓔꓳ ꓗꓪ ꓙꓰ ꓢꓲ ꓠꓬꓲ ꓮ ꓗꓪ ꓙꓳ ꓣꓴ ꓢꓲ ꓠꓬꓲ ꓠꓴ ꓪꓽ ꓡꓲ ꓢꓴ ꓣꓳ ꓥꓳ ꓔꓯ ꓖꓳ ꓗꓪ ꓐꓰ ꓣꓴ ꓪ ꓓꓻ ꓡꓳ꓿ ꓖꓳ ꓡꓱ ꓠꓬꓲ ꓣꓳ ꓥꓳ ꓣꓳ ꓡꓲ ꓒꓲ ꓔꓯ ꓣꓳ ꓫꓬꓹ ꓜꓲ ꓢꓲ ꓠꓬꓲ ꓣꓳ ꓥꓳ ꓔꓯ ꓟꓬꓽ ꓠꓬꓲ ꓣꓴ ꓢꓲ ꓠꓬꓲ ꓣꓳ ꓥꓳ ꓗꓪ ꓐꓰ ꓕꓱ ꓗꓪ ꓟ ꓣꓳ ꓥꓳ ꓗꓪ ꓐꓰ ꓣꓴ ꓗꓪ ꓟ ꓣꓳ ꓥꓳ ꓗꓪ ꓐꓰ ꓬꓲ ꓢꓯꓼ ꓔꓶ ꓗꓪ ꓟ ꓣꓳ ꓥꓳ ꓔꓯ ꓣꓳ ꓫꓬꓹ ꓦꓵ ꓢꓲ ꓠꓬꓲ ꓟꓲꓸ ꓙꓲ ꓗꓪ ꓙꓲ ꓡꓯ ꓐꓰ ꓣꓳ ꓡꓰ ꓢꓯꓼ ꓖꓶ ꓩꓴ ꓡ ꓥꓳ꓿ ꓥ ꓪꓰ ꓟꓲ ꓥ ꓟꓲ ꓓꓳ ꓫꓵ ꓠꓽ ꓠꓲ ꓟꓬ ꓟ ꓗꓴꓷꓼ ꓗꓪ ꓙ ꓖꓴ ꓡꓳꓸ ꓟꓯꓼ ꓥꓪ ꓣꓳ ꓐꓶ ꓢꓰ ꓟ ꓓꓳ ꓚ ꓟ ꓖꓶ ꓩꓴ ꓡ ꓥꓳ꓿ꓬꓰ-ꓖꓴ ꓟ-ꓓꓲ-ꓡꓲ ꓙ ꓖꓴ ꓟꓲ 111 ꓕꓶꓻ ꓶꓻ ꓟ ꓙ ꓖꓴ ꓗꓪ ꓙ ꓖꓴ ꓡꓳꓸ ꓟꓯꓼ ꓥꓪ ꓣꓳ ꓔꓯ 2011 ꓘꓳꓼ 11 ꓦ ꓟ 9 ꓠꓬꓲ ꓠꓯꓸ ꓠꓯꓸ ꓙꓵꓻ ꓗꓪ ꓐꓶ ꓢꓰꓳ ꓐꓰ ꓬꓲ ꓓꓳ ꓜꓳ ꓡ ꓡꓳ꓿ ꓕꓱ ꓟ ꓔꓯ ꓠꓬ ꓑ ꓖꓴ PDF ꓟꓯꓼ ꓡꓰ ꓬꓰ ꓗꓷ ꓟ ꓥ ꓢꓲ ꓠꓬꓲ ꓖꓳ ꓗꓪ ꓡ ꓛꓳ ꓥꓪ ꓗꓹ ꓮꓽ ꓙꓵ ꓥ ꓟꓲ ꓫꓸ ꓔꓬ ꓣꓳ꓿ ꓖꓳ ꓡꓱ ꓠꓬꓲ ꓟꓯꓼ ꓮꓽ ꓙꓵ ꓔꓯ ꓔ ꓢꓲ ꓠꓬꓲ ꓢꓯꓼ ꓕꓵꓼ ꓢꓴ ꓮꓽ ꓙꓵ ꓔꓯ ꓠꓽ ꓠꓲ ꓡꓯꓼ ꓫꓵ ꓟꓽ ꓙꓬ ꓔꓳꓸ ꓓꓴ ꓥꓳ ꓐꓰ ꓐꓯ ꓔꓬ ꓡꓳ꓿